ꓢꓲ ꓒꓽ ꓬꓰ-ꓢꓴ ꓠꓯꓸꓼ ꓗꓪ ꓮꓽ ꓙꓵ ꓢꓴ ꓔꓯ ꓧꓪ ꓧꓪ꓿ ꓠꓬꓲꓸ ꓠꓬꓲ ꓠꓬ ꓢꓲ ꓒꓽ ꓬꓰ-ꓢꓴ ꓡꓰ ꓠꓴ ꓪꓽ ꓜꓲ ꓫꓬ ꓟ ꓠꓬ ꓒ-ꓣꓲ-ꓢꓲ ꓐꓴ ꓕꓯꓽ ꓢꓲ ꓟꓽ ꓥ ꓕꓯ ꓠꓽ ꓠꓴ ꓪꓽ ꓟꓴꓽ ꓗꓪ ꓗꓴꓷꓼ ꓗꓪ ꓟꓽ ꓓꓵ ꓡꓰ ꓐꓰ ꓐꓯ ꓟ ꓐꓯ ꓘꓶ ꓥ ꓡꓳ꓿ ꓠꓬꓲꓸ ꓠꓬꓲ ꓟ ꓟꓸ ꓟꓲ ꓝꓲꓸ ꓠꓽ ꓟ-ꓕꓲ ꓕꓳ 5 ꓕꓱ 20 ꓝꓲꓸ ꓗꓪ ꓐꓰ 26 ꓝꓲꓸ ꓗꓪ ꓟ ꓥꓳ꓿ ꓠꓬꓲꓸ ꓠꓬꓲ ꓟ ꓟꓸ ꓟꓲ ꓝꓲꓸ ꓗꓪ ꓠꓬ ꓢꓲ ꓒꓽ ꓬꓰ-ꓢꓴ ꓡꓰ ꓠꓴ ꓪꓽ ꓠꓬ ꓕꓳ ꓶ ꓐꓳ ꓒ ꓐꓰ ꓒ-ꓣꓲ-ꓢꓲ ꓐꓴ ꓜꓲ ꓫꓬ ꓟ ꓕꓯꓽ ꓢꓲ ꓟꓽ ꓥ ꓠꓬ ꓮ ꓡꓲ ꓥ ꓟꓲ ꓟꓴꓽ ꓗꓪ ꓗꓴꓷꓼ ꓗꓪ ꓟꓽ ꓓꓵ ꓡꓰ꓿ ꓮ ꓠꓱ ꓡ ꓞꓳ ꓔꓯ ꓐꓯ ꓟ ꓠꓬ ꓞꓳ ꓤ ꓕꓯꓽ ꓢꓰꓼ ꓞꓳ ꓤ ꓢꓰꓼ ꓕꓯ ꓠꓽ ꓠꓴ ꓪꓽ ꓠꓽ ꓛꓬꓼ ꓟꓵꓼ ꓗꓪ ꓙꓰ ꓪ ꓥꓳ꓿ ꓠꓴ ꓪꓽ ꓠꓽ ꓐꓯ ꓟꓴ ꓘꓶꓽ ꓟ ꓟꓶ ꓥꓳ ꓐꓰ ꓐꓯ ꓟ ꓠꓴ ꓪꓽ ꓢꓲ ꓡꓳ꓿ ꓖꓳ ꓡꓱ ꓐꓯ ꓥ ꓟꓲ ꓥꓪ ꓠꓴ ꓪꓽ ꓔꓯ ꓐꓯ ꓖꓶ ꓠꓬꓲ ꓬꓲ ꓬꓲꓼ ꓬꓲ ꓠꓬꓲ ꓕꓲ ꓣꓳ ꓔꓯ ꓞꓳ ꓪꓴꓸ ꓐꓰ ꓕꓱ ꓡꓱ ꓐꓯ ꓢꓴ ꓠꓽ ꓐꓯ ꓟꓴ ꓘꓶꓽ ꓟ ꓟꓶ ꓥꓳ꓿ ꓬꓲ ꓬꓲꓼ ꓬꓲ ꓠꓬꓲ ꓕꓲ ꓣꓳ ꓔꓯ ꓠꓲꓹ ꓟ ꓦꓶ ꓢꓴ ꓥ ꓟꓲ ꓐꓯ ꓟꓴ ꓘꓶꓽ ꓟ ꓗꓪ ꓐꓰ ꓡꓲ ꓗꓷ ꓟꓽ ꓓ꓿ ꓕꓱ ꓟ ꓡꓰ ꓟꓽ ꓞꓲ ꓬꓲ ꓬꓲꓼ ꓬꓲ ꓠꓬꓲ ꓕꓲ ꓣꓳ ꓔꓯ ꓠꓴ ꓠꓬ ꓞꓳ ꓟꓶ ꓞꓳ ꓥ ꓮꓽ ꓫꓵ ꓟꓽ ꓑꓳ ꓡꓳ ꓢꓴ ꓐꓰ ꓕꓱ ꓡꓱ ꓐꓰ ꓐꓯ ꓢꓴ ꓥ ꓟꓲ ꓮꓸ ꓔꓳꓸ ꓛꓬꓼ ꓟꓵꓽ ꓪꓳꓼ ꓟꓵꓽ ꓗꓪ ꓐꓰ ꓡꓲ ꓗꓷ ꓟꓽ ꓓ ꓐꓰ ꓢꓲ ꓒꓽ ꓬꓰ-ꓢꓴ ꓢꓲꓽ ꓢꓲ ꓡꓰ ꓐꓯ ꓟ ꓥ ꓡꓳ꓿ ꓠꓲꓹ ꓠꓵ ꓟ ꓬꓰ ꓠꓬꓲ ꓤ ꓐꓴ꓾ ꓢꓲ ꓒꓽ ꓬꓰ-ꓢꓴ ꓠꓬ ꓒ-ꓡꓲ-ꓢꓲ ꓐꓴ ꓕꓯꓽ ꓢꓲ ꓠꓴ ꓪꓽ ꓟꓽ ꓜꓲ ꓫꓬ ꓕꓯ ꓠꓽ ꓟꓴꓽ ꓗꓪ ꓗꓴꓷꓼ ꓗꓪ ꓮ ꓡꓲ ꓥ ꓟꓲ ꓟꓽ ꓓꓵ ꓡꓰ ꓐꓰ ꓐꓯ ꓟ ꓬꓲ ꓢꓲ ꓠꓬ ꓒ-ꓡꓲ-ꓢꓲ ꓐꓴ ꓠꓬ ꓮ ꓡꓲ ꓗꓹ ꓡ ꓐꓯ ꓠꓬ ꓡ ꓞꓳ ꓕꓯꓽ ꓢꓰꓼ ꓐꓯ ꓟ ꓒ-ꓡꓲ-ꓢꓲ ꓐꓴ ꓢꓷꓸ ꓡꓳ꓿ ꓡ ꓞꓳ ꓢꓰꓼ ꓕꓯ ꓠꓽ ꓮꓸ ꓔꓳꓸ ꓛꓬꓼ ꓟꓵꓽ ꓥ ꓠꓬ ꓐꓯ ꓟꓴ ꓘꓶꓽ ꓟ ꓗꓪ ꓡꓲ ꓗꓷ ꓟꓽ ꓐ ꓡ ꓐꓯ ꓟ ꓥ ꓟꓲ ꓒ-ꓡꓲ-ꓢꓲ ꓐꓴ ꓢꓷꓸ ꓡꓳ꓿ ꓕꓱ ꓟ ꓑꓶꓸ ꓓꓴ ꓒ-ꓡꓲ-ꓢꓲ ꓐꓴ ꓠꓬ ꓡ ꓞꓳ ꓟꓽ ꓢꓰꓼ꓿ ꓖꓳ ꓡꓱ ꓐꓯ ꓥ ꓟꓲ ꓒ-ꓡꓲ-ꓢꓲ ꓐꓴ ꓠꓬ ꓮ ꓡꓲ ꓬꓰ ꓡ ꓐꓯ ꓠꓬ ꓬꓲ ꓬꓲꓼ ꓬꓲ ꓠꓬꓲ ꓔꓯ ꓠꓴ ꓠꓬ ꓮꓸ ꓫꓵ ꓟꓲ ꓬꓲꓼ ꓟꓽ ꓗꓴꓸ ꓢꓴ꓾ ꓠꓴ ꓠꓬ ꓮꓸ ꓫꓵ ꓟꓲ ꓟꓽ ꓑꓳ ꓡꓳ ꓢꓴ꓾ ꓠꓴ ꓠꓬ ꓞꓳ ꓟꓶ ꓞꓳ ꓥ꓾ ꓠꓴ ꓠꓬ ꓡ ꓚ ꓥ ꓠꓬ ꓞꓳ ꓪꓴꓸ ꓥ ꓠꓬ ꓒ-ꓡꓲ-ꓢꓲ ꓐꓴ ꓠꓬ ꓬꓲ ꓬꓲꓼ ꓬꓲ ꓠꓬꓲ ꓔꓯ ꓠꓲꓹ ꓟ ꓮꓽ ꓘꓶꓸ ꓦꓶ ꓡꓳ꓿ ꓕꓱ ꓟ ꓑꓶꓸ ꓓꓴ ꓕꓱ ꓡꓱ ꓬꓰ ꓢꓴ ꓥ ꓟꓲ ꓞꓳ ꓤ ꓢꓯꓼ ꓟ ꓔꓯ ꓫꓱꓸ ꓡꓳ꓿ ꓕꓱ ꓟ ꓑꓶꓸ ꓓꓴ ꓢꓲ ꓒꓽ ꓬꓰ-ꓢꓴ ꓠꓬ ꓠꓬꓲꓸ ꓠꓬꓲ ꓣꓳ ꓔꓯ ꓐꓯ ꓖꓶ ꓡ ꓔꓬ ꓟ ꓠꓬ ꓒ-ꓡꓲ-ꓢꓲ ꓐꓴ ꓠꓬ ꓡ ꓞꓳ ꓗꓳ ꓓꓱ ꓢꓯꓼ ꓟ ꓟꓽ ꓥ꓿ ꓖꓳ ꓡꓱ ꓐꓯ ꓥ ꓟꓲ ꓬꓲ ꓪꓽ ꓠꓲꓹ ꓟ ꓠꓯꓸꓼ ꓗꓪ ꓐꓰ ꓬꓲ ꓬꓲꓼ ꓬꓲ ꓠꓬꓲ ꓔꓯ ꓠꓲꓹ ꓟ ꓗꓪ ꓐꓰ ꓢꓰꓼ ꓔꓬ ꓟ ꓥ ꓡꓳ꓿ ꓟꓷꓽ ꓠꓷꓹ ꓘꓶꓽ ꓗꓪ ꓐꓰ ꓐꓯ ꓢꓰꓼ ꓔꓬ ꓟ ꓥ ꓟꓲ ꓥ ꓡꓳ꓿ ꓕꓱ ꓟ ꓑꓶꓸ ꓓꓴ ꓠꓬꓲ ꓢꓲ ꓒꓽ ꓬꓰ-ꓢꓴ ꓠꓬ ꓣꓳ ꓧꓪꓽ ꓗꓳ ꓓꓱ ꓗꓪ ꓐꓰ ꓢꓯꓼ ꓟ ꓡꓰ ꓟꓽ ꓥ꓿ ꓣꓳ ꓠꓲꓹ ꓟ ꓗꓪ ꓐꓰ ꓢꓯꓼ ꓥꓳ꓾ ꓠꓲꓹ ꓟ ꓗꓪ ꓐꓰ ꓛꓬ ꓗꓷ ꓥꓳ ꓐꓯ ꓟ ꓖꓳ ꓕꓲ ꓣꓳ ꓥ ꓟꓲ ꓟꓴꓽ ꓗꓪ ꓗꓴꓷꓼ ꓗꓪ ꓮ ꓡꓲ ꓥ ꓟꓲ ꓟꓽ ꓓꓵ ꓡꓰ ꓐꓯ ꓟ ꓔꓯ ꓐꓯ ꓔꓬ ꓟ ꓥ ꓡꓳ꓿ ꓕꓱ ꓟ ꓑꓳꓸ ꓓꓴ ꓮꓽ ꓠꓲꓹ ꓠꓯꓹ ꓟ ꓬꓲꓼ ꓠꓬꓲ ꓤ ꓐꓴ ꓠꓬꓲꓸ ꓠꓬꓲ ꓣꓳ ꓠꓬ ꓧꓪꓽ ꓗꓳ ꓓꓱ ꓙꓰ ꓢꓲ ꓠꓬꓲ ꓢꓴ ꓔꓯ ꓣꓳ ꓟꓽ ꓜꓲ ꓟ ꓟꓽ ꓬꓰ꓾ ꓢꓴ ꓔꓯ ꓣꓳ ꓟꓽ ꓢꓰꓼ꓾ ꓢꓴ ꓔꓯ ꓣꓳ ꓟꓽ ꓓꓶꓽ ꓟꓽ ꓔꓲꓸ꓾ ꓢꓴ ꓔꓯ ꓣꓳ ꓮ ꓡꓲ ꓥ ꓟꓲ ꓟꓽ ꓬꓰ꓿ ꓖꓳ ꓡꓱ ꓐꓯ ꓥ ꓟꓲ ꓣꓳ ꓠꓲꓹ ꓟ ꓗꓪ ꓐꓰ ꓣꓳ ꓠꓬꓲ ꓤ ꓠꓬꓲ ꓤ ꓐꓴ ꓔꓯ ꓠꓲꓹ ꓟ ꓦꓶꓻ ꓦꓶꓻ ꓢꓲ ꓠꓬꓲ ꓟꓽ ꓜꓳꓽ ꓟꓽ ꓜꓲ ꓐꓯ ꓥꓳ ꓐꓯ ꓠꓬ ꓣꓳ ꓠꓬ ꓮ ꓡꓲ ꓥ ꓟꓲ ꓐꓯ ꓟꓴ ꓘꓶꓽ ꓟ ꓗꓪ ꓐꓰ ꓡꓰ ꓗꓷ ꓟ ꓐ ꓡ꓿ ꓣꓳ ꓠꓬ ꓒ-ꓣꓲ-ꓢꓲ ꓐꓴ ꓕꓲ ꓡꓬꓸ ꓗꓷ ꓡꓰ ꓥꓳ꓿ ꓮ ꓕꓯ ꓟ ꓑꓳꓸ ꓓꓴ ꓠꓬꓲꓸ ꓠꓬꓲ ꓢꓲ ꓒꓽ ꓬꓰ-ꓢꓴ ꓠꓬ ꓣꓳ ꓔꓯ ꓡ ꓞꓳ ꓗꓳ ꓓꓱ ꓡꓰ ꓢꓴ ꓔꓯ ꓟꓽ ꓓꓶꓽ ꓟꓽ ꓔꓲꓸ ꓟꓽ ꓢꓰꓼ ꓟ ꓡꓰ ꓟꓽ ꓞꓲ ꓬꓳꓸ ꓚꓰꓼ ꓓꓰ ꓡꓰ ꓟ ꓠꓬ ꓣꓳ ꓠꓬ ꓠꓲꓹ ꓟ ꓗꓪ ꓐꓰ ꓥ ꓟꓲ ꓣꓳ ꓠꓬ ꓢꓲꓽ ꓢꓲ ꓫꓬ ꓫꓬ ꓡꓰ ꓗꓷ ꓡ ꓟ ꓥ ꓡꓳ꓿ ꓮ ꓡꓲ ꓐꓰ ꓗꓷ ꓡ ꓠ ꓡ ꓐꓯ ꓠꓬ ꓣꓳ ꓬꓲꓼ ꓤ ꓠꓬꓲ ꓤ ꓐꓴ ꓔꓯ ꓣꓳ ꓔꓱꓹ ꓚꓱꓹ ꓟ ꓣꓳ ꓚꓱꓹ ꓚꓱꓹ ꓬꓲꓼ ꓤ ꓠꓬꓲ ꓤ ꓐꓴ ꓕꓲ ꓡꓰ ꓠꓲꓹ ꓠꓵ ꓠꓹ ꓟ ꓥ ꓡꓳ꓿ ꓢꓲ ꓒꓽ ꓬꓰ-ꓢꓴ ꓣꓳ ꓔꓯ ꓮꓽ ꓝꓲꓸ ꓞꓲ ꓔꓱꓹ ꓔꓱꓹ ꓚꓱꓹ ꓚꓱꓹ ꓬꓲꓻ ꓝꓲ ꓠꓲꓹ ꓫꓵ ꓟ ꓠꓬ ꓣꓳ ꓬꓲꓼ ꓤ ꓠꓬꓲ ꓤ ꓐꓴ ꓣꓳ ꓠꓶꓽ ꓞꓲꓼ ꓐꓴ ꓔꓯ ꓣꓳ ꓬꓲꓼ ꓤ ꓠꓬꓲ ꓤ ꓐꓴ ꓕꓲ ꓡꓰ ꓐꓰ ꓣꓳ ꓠꓲꓹ ꓠꓵ ꓠꓹ ꓟ ꓖꓳ ꓡꓱ ꓐꓰ ꓣꓳ ꓟꓳꓻ ꓠꓹ ꓟ ꓖꓳ ꓡꓱ ꓐꓰ ꓣꓳ ꓬꓲꓼ ꓤ ꓠꓬꓲ ꓤ ꓐꓴ ꓐꓰ ꓣꓳ ꓠꓲꓹ ꓟ ꓠꓯꓸ ꓗꓪ ꓘꓳ ꓣꓴ ꓐ ꓡ ꓠꓹ ꓟ ꓢꓲ ꓒꓽ ꓬꓰ-ꓢꓴ ꓠꓬ ꓣꓳ ꓔꓯ ꓕꓲ ꓡꓰ ꓐꓰ ꓬꓲꓻ ꓝꓲ ꓠꓲꓹ ꓫꓵ ꓠꓴ ꓠꓬ ꓥꓪ ꓤ ꓥꓪ ꓬꓲꓼ ꓥꓪ ꓠꓬꓲ ꓥꓳ ꓐꓰ ꓢꓲ ꓒꓽ ꓬꓰ-ꓢꓴ ꓣꓳ ꓔꓯ ꓘꓳ ꓣꓴ ꓟ ꓡꓰ ꓐꓰ ꓣꓳ ꓥ ꓟꓲ ꓣꓳ ꓬꓲꓼ ꓣꓳ ꓠꓶꓽ ꓞꓳ ꓐꓴ ꓔꓯ ꓮ ꓡꓲ ꓓꓻ ꓥ ꓟꓲ ꓣꓳ ꓠꓱ ꓠꓲꓹ ꓗꓪ ꓐꓰ ꓘꓳ ꓣꓴ ꓠꓹ ꓟ ꓥꓳ꓿ ꓖꓳ ꓡꓱ ꓥꓳ ꓕꓯ ꓠꓽ ꓣꓳ ꓠꓬ ꓐꓯ ꓟꓴ ꓘꓶꓽ ꓟ ꓔꓯ ꓡꓰ ꓗꓷ ꓢꓲ ꓠꓬꓲ ꓣꓳ ꓠꓱ ꓠꓲꓹ ꓗꓪ ꓐꓰ ꓫꓸ ꓔꓬ ꓟ ꓑꓶꓸ ꓓꓴ ꓖꓳ ꓗꓪ ꓠꓬ ꓮꓽ ꓘꓶꓸ ꓜꓲꓻ ꓟ ꓣꓳ ꓪꓴ-ꓢ ꓤ ꓠꓱ ꓐꓴ ꓒꓬꓱꓼ ꓡ ꓥꓳ꓿ ꓕꓱ ꓟ ꓠꓬ ꓢꓲ ꓒꓽ ꓬꓰ-ꓢꓴ ꓣꓳ ꓔꓯ ꓒꓬꓱꓼ ꓡ ꓝꓲ ꓠꓲꓹ ꓫꓵ ꓟ ꓐꓯ ꓘꓶ ꓥ ꓡꓳ꓿